ꓥꓪ ꓠꓴ ꓔꓯ ꓩꓴ ꓗꓷˍ ꓥꓳ꓾ ꓥꓪ ꓠꓬ ꓡꓲꓹ ꓗꓷ ꓐ ꓡ ꓝꓲ ꓐꓰ ꓐꓯ ꓧꓪ ꓘꓶꓽ ꓕꓲ ꓘꓶꓽ ꓙꓳˍ ꓡꓳ꓿ ꓣꓳꓽ ꓠꓬ ꓢꓴ ꓔꓯ ꓞꓳ ꓔ ꓟ ꓗꓪ ꓐꓰ ꓩꓴ ꓖꓶˍ ꓕꓯ ꓡꓲꓹ ꓗꓷˍ ꓟ ꓠꓬ ꓣꓳꓽˍ ꓡꓰ ꓥꓳ ꓐꓰ ꓐꓯˍ ꓟ ꓬꓲꓼ ꓬꓲꓼ ꓢꓲ ꓥꓳ꓿ ꓣꓳꓽ ꓔꓯ ꓛꓬ ꓖꓶ ꓢꓴ ꓔꓯ ꓣꓳꓽ ꓖꓽ ꓖꓶ ꓩꓴ ꓖꓶˍ ꓕꓯ ꓣꓳꓽ ꓠꓬ ꓡꓲꓹ ꓙꓰˍ ꓟ ꓥ ꓡꓳ꓿ ꓣꓳꓽ ꓩꓴ ꓖꓶ ꓗꓷ ꓟ ꓕꓲ ꓣꓳ ꓡꓲꓹ ꓗꓷ ꓟꓶˍ ꓟ ꓢꓲ ꓟꓽ ꓞꓲ ꓣꓳꓽ ꓠꓬ ꓡꓲꓹ ꓗꓷˍ ꓟ ꓥ ꓡꓳ꓿ ꓠꓬꓲꓸ ꓠꓬꓲ ꓵ ꓠꓹ ꓟ ꓢꓲ ꓫꓸ ꓕꓳ ꓶ ꓥ ꓟ ꓟ-ꓕꓲ ꓕꓳ ꓶ 18 ꓕꓴ 21 ꓝꓲ ꓗꓪ ꓐꓰ 35 ꓝꓲ ꓗꓪ ꓒꓲ-ꓕꓴ ꓠꓬ ꓢꓲ ꓒꓽ ꓬꓰ-ꓢꓴ ꓔꓯ ꓛꓬ ꓖꓶ ꓢꓴ ꓔꓯ ꓮ ꓟꓬ ꓧꓪꓹ ꓖꓽ ꓖꓶ ꓠꓯꓹ ꓡ ꓫꓵꓽ ꓧꓪꓹ ꓥ ꓡ ꓐꓰ ꓢꓲ ꓒꓽ ꓬꓰ-ꓢꓴ ꓔꓯ ꓠ ꓠꓬꓲˍ ꓟ ꓟꓸ ꓟꓲ ꓥꓳ꓿ ꓢꓲ ꓒꓽ ꓬꓰ-ꓢꓴ ꓡꓰ ꓬꓲ ꓔꓯ ꓔꓲ ꓒꓳꓹ ꓢꓲ ꓫꓵꓽ ꓧꓪꓹ ꓐꓰ ꓥꓪꓽ ꓟꓽ ꓐꓯ꓾ 70 ꓐꓰ ꓫꓵꓽ ꓧꓪꓹ ꓖꓽ ꓖꓶ ꓠꓯꓹ ꓡꓳ ꓐꓰ ꓐꓯ ꓖꓶˍ ꓡꓳ꓿ ꓢꓲ ꓒꓽ ꓬꓰ-ꓢꓴ ꓐꓯ ꓠꓲꓹ ꓫꓵˍ ꓟ ꓠꓬ ꓟꓽ ꓠꓽ ꓠ ꓖꓽ ꓖꓶ ꓠꓯꓹ ꓟ ꓢꓯꓼ ꓕꓵꓼ ꓠ ꓗꓹ ꓡꓳ ꓐꓰ ꓐꓯ ꓠꓲꓹ ꓫꓵˍ ꓟ ꓥ ꓡꓳ꓿ ꓕꓲ ꓧꓪꓹ ꓟꓽ ꓥ꓾ ꓠꓬꓲꓽ ꓧꓪꓹ ꓟꓽ ꓥ꓾ ꓓꓵꓽ ꓙ ꓒꓳꓹ ꓬꓲꓼ ꓡ ꓕꓲ ꓟꓽ ꓠꓽ ꓠ ꓖꓽ ꓖꓶ ꓠꓹ ꓟ ꓥ ꓡꓳ꓿ ꓕꓱ ꓟ ꓠꓬ ꓮꓽ ꓘꓶꓸ ꓫꓸ ꓟ ꓕꓲ ꓫꓵꓽˍ ꓟꓲ ꓥꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓣꓳ ꓔꓯ ꓐꓲ ꓜꓲ ꓡꓲ ꓜꓲ ꓠꓲꓹ ꓫꓵˍ ꓟ ꓐꓰ ꓣꓳ ꓔꓯ ꓗꓹ ꓞꓲ ꓜꓲ ꓠꓲꓹ ꓫꓵˍ ꓟ ꓗꓪ ꓐꓰ ꓥꓳ꓿ ꓣꓳ ꓠꓬ ꓣꓳ ꓔꓯ ꓛꓬ ꓖꓶ ꓢꓴ ꓔꓯ ꓟꓽ ꓖꓽ ꓖꓶ ꓕꓯ ꓣꓳ ꓛꓬ ꓗꓷ ꓟ ꓝꓴꓲ ꓔꓯ ꓟꓲ ꓪꓴ-ꓢ ꓠꓬ ꓝꓴꓲ ꓟꓽ ꓖꓽ ꓖꓶ ꓐꓰ ꓐꓯ ꓔ ꓡꓳ꓿ ꓮꓸ ꓫꓵ ꓑꓶꓸ ꓓꓴ ꓣꓳ ꓠꓶ ꓞꓳ ꓕꓲ ꓞꓳ ꓔꓯ ꓟꓽ ꓖꓽ ꓖꓶ ꓠꓬ ꓪꓴ-ꓢ ꓠꓬ ꓮꓸ ꓫꓵ ꓑꓶꓸ ꓓꓴ ꓣꓳ ꓝꓴꓲ ꓔꓯ ꓟꓲ ꓟꓽ ꓖꓽ ꓖꓶ ꓡ꓿ ꓮꓸ ꓫꓵ ꓗꓴꓸ ꓜꓲ ꓙꓳˍ ꓡ꓾ ꓪꓴ-ꓢ ꓠꓬ ꓠꓱ ꓠꓲꓹ ꓟꓽ ꓥ ꓡ ꓐꓰ ꓓꓵꓽ ꓙ ꓠꓬꓲ ꓓꓴ ꓥꓳ꓿ ꓥ ꓡꓳ꓿ ꓖꓽ ꓖꓶ ꓠꓲꓹ ꓐꓯ ꓟ ꓠꓬ ꓥꓪ ꓠꓬ ꓕꓱ ꓡꓱ ꓫꓵꓽ ꓬꓲꓹ ꓗꓷ ꓟ ꓑꓶꓸ ꓓꓴ ꓮꓽ ꓘꓶꓸ ꓠꓲꓹ ꓟ ꓫꓸ ꓡꓳ꓿ ꓡꓯꓼ ꓫꓵ ꓠꓬ ꓥꓪ ꓟꓽ ꓣꓳ ꓐꓰ ꓐꓯ ꓕꓯ ꓡꓰ ꓖꓽ ꓖꓶ ꓠꓲꓹ ꓟ ꓓꓳ ꓡ ꓡꓳ꓿ ꓥꓪ ꓕꓱ ꓟ ꓐꓱ ꓶ ꓫꓸ ꓩꓴ ꓠꓲꓹ ꓫꓵˍ ꓡꓳ꓿ ꓖꓳ ꓡꓱ ꓐꓯ ꓥ ꓟꓲ ꓟꓲ ꓕꓯ ꓢꓲ ꓗꓪ ꓝꓮꓲ ꓕꓲ ꓧꓪ ꓬꓰˍ ꓟꓲ ꓬꓲꓼ ꓗꓪ ꓡꓳ ꓐꓰ ꓐꓯ ꓢꓲ ꓫꓸ ꓩꓴ ꓢꓴ ꓔꓯ ꓮꓽ ꓟꓬꓲ ꓟꓲ ꓟꓽ ꓖꓽ ꓖꓶ꓿ ꓖꓽ ꓖꓶ ꓠꓲꓹ ꓠꓬ ꓚꓵ ꓚꓵ ꓠꓲꓹ ꓟ ꓡꓶꓸˍ ꓥꓳ ꓐꓰ ꓓꓵꓽ ꓙ ꓞꓷꓹ ꓔ ꓢꓴ ꓐꓱ ꓶˍ ꓡꓰ ꓥꓳ꓿ ꓖꓳ ꓡꓱ ꓠꓬꓲ ꓣꓳ ꓠꓬ ꓪꓴ-ꓢ ꓟꓲꓽ ꓙꓬ ꓗꓪ ꓪꓴ-ꓢ ꓥꓪ ꓝꓴꓲ ꓔꓯ ꓖꓽ ꓖꓶ ꓡꓯ꓾ ꓥꓪ ꓠꓬ ꓟꓲ ꓕꓯ ꓢꓲ ꓗꓪ ꓝꓴꓲ ꓟꓽ ꓣꓳ ꓐꓰ ꓐꓯ ꓢꓲ ꓓꓵꓽ ꓙ ꓒꓳꓹ ꓬꓲꓼ ꓙꓬ ꓕꓯ ꓪꓴ-ꓢ ꓠꓬ ꓣꓳ ꓝꓴꓲ ꓮꓽ ꓙꓵ ꓔꓯ ꓖꓽ ꓖꓶˍ ꓡꓳ꓿ ꓖꓳ ꓡꓱ ꓥ ꓟꓲ ꓣꓳ ꓠꓬ ꓠꓲꓹ ꓟ ꓡꓶꓸ ꓗꓷ ꓥ ꓟꓲ ꓡꓯꓼ ꓫꓵ ꓝꓴꓲ ꓘꓴꓽ ꓗꓪ ꓓꓵꓽ ꓙꓰ ꓗꓪ ꓡꓳ꓿ ꓕꓱ ꓟ ꓔꓯ ꓥ ꓟꓲ ꓪꓴ-ꓢ ꓖꓽ ꓖꓶˍ ꓡꓳ꓿ ꓣꓳ ꓠꓬ ꓣꓳ ꓔꓯ ꓛꓬ ꓗꓷ ꓢꓴ ꓝꓴꓲ ꓔꓯ ꓟꓽ ꓖꓽ ꓖꓶ ꓕꓯ ꓣꓳ ꓡꓰ ꓪꓴ-ꓢ ꓔꓯ ꓖꓽ ꓖꓶ ꓠꓹ ꓟ ꓓꓰꓽ ꓔ ꓟ ꓝꓴꓲ ꓠꓬ ꓪꓴ-ꓢ ꓣꓳ ꓔꓯ ꓟꓽ ꓖꓽ ꓖꓶ ꓡꓳ꓿ ꓮꓸ ꓫꓵ ꓑꓶꓸ ꓓꓴ ꓥ ꓡ꓾ ꓣꓳ ꓠꓬ ꓝꓴꓲ ꓟꓽ ꓣꓳ ꓐꓯ ꓢꓲ ꓪꓴ-ꓢ ꓔꓯ ꓓꓰꓽ ꓔ ꓡꓳ꓿ ꓖꓳ ꓡꓱ ꓥ ꓟꓲ ꓣꓳ ꓠꓬ ꓣꓳ ꓔꓯ ꓛꓬ ꓡ ꓢꓴ ꓔꓯ ꓖꓽ ꓖꓶ ꓟꓽ ꓐ ꓡ ꓟ ꓗꓪ ꓐꓰ ꓣꓳ ꓠꓬ ꓝꓴꓲ ꓬꓰ ꓔꓬ ꓡꓳ꓿ ꓖꓳ ꓡꓱ ꓠꓬꓲ ꓖꓽ ꓖꓶˍ ꓟ ꓟꓶ ꓟꓽ ꓓ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓖꓽ ꓖꓶ ꓠꓲꓹ ꓙꓳˍ ꓕꓯ ꓣꓳ ꓔꓯ ꓗꓸ ꓧꓪ ꓢꓴ ꓧꓪ ꓙꓽ ꓢꓴ ꓔꓯ ꓖꓽ ꓖꓶˍ ꓠꓬ ꓣꓳ ꓝꓴꓲ ꓔꓯˍ ꓟꓲ ꓪꓴ-ꓢ ꓡꓰ ꓟꓽ ꓝꓲ ꓔ꓿ ꓢꓲ ꓒꓽ ꓬꓰ-ꓢꓴ ꓡꓰ ꓟꓴꓽ ꓗꓪ ꓗꓪ ꓟ ꓠꓴ ꓪꓽ ꓐꓹ ꓐ ꓐꓲ ꓜꓲꓼˍ ꓟ ꓡꓰ ꓐꓰ ꓠꓴ ꓪꓽ ꓥ ꓟꓲ ꓐꓲ ꓜꓲꓼ ꓐꓰ ꓐꓯ ꓟ ꓡꓰ ꓐꓰ ꓣꓳ ꓥ ꓟꓲ ꓢꓯꓼ ꓕꓵꓼ ꓙꓰ ꓡꓯ꓿ ꓫꓸ ꓟꓳ ꓪ꓿